ꓦꓯ-ꓡꓳ꓾ ꓮꓽ ꓙꓵ ꓢꓲ ꓔꓯ ꓧꓪ ꓧꓪ ꓐꓰ ꓢꓲ ꓠꓬꓲ ꓟꓲ ꓟꓲ ꓠꓴ ꓪꓽ ꓔꓯ ꓖꓳ-ꓖꓷ ꓮ-ꓗꓷ ꓮ ꓡꓲ ꓢꓲ ꓒꓴ ꓟ ꓙꓲ-ꓟꓯ ꓮ ꓡꓲ ꓢꓲ ꓒꓴ ꓟ ꓠꓴ ꓪꓽ ꓔꓯ ꓟꓸ ꓖꓶ ꓓꓴ ꓥ ꓪ꓿ ꓕꓲ ꓧꓪ ꓧꓪ ꓣꓳ ꓢꓯꓼ ꓠꓲ ꓠꓬꓲ ꓠꓹ ꓔꓳ ꓗꓪ ꓣꓳ ꓔꓯ ꓙꓲ-ꓟꓯ ꓓꓰꓽ ꓡ ꓔꓯ ꓣꓳ ꓟꓲ ꓡꓰ ꓟ ꓟꓲ ꓙꓳ꓿ ꓥ ꓔꓯ ꓣꓳ ꓥ ꓠꓬꓲ ꓣꓳ ꓔꓯ ꓟꓽ ꓒꓴ ꓦ ꓟ ꓟꓲ ꓙꓳ꓿ ꓮ ꓝꓮꓲ ꓕꓲ ꓧꓪ ꓧꓪ ꓠꓽ ꓠꓲ ꓣꓳ ꓔꓯ ꓑ-ꓢ-ꓪꓴ ꓟ ꓟꓲ ꓬꓰ ꓟ ꓟꓲ ꓙꓳ꓿ ꓮ ꓕꓽ ꓟꓲ ꓕꓽ ꓮ ꓡꓲ ꓢꓲ ꓬꓰ ꓥꓳ ꓠꓯ ꓮ ꓡꓲ ꓢꓲ ꓒꓴ ꓪ ꓟ ꓠꓴ ꓪꓽ ꓔꓯ ꓕꓲ ꓩꓴ ꓡꓰ ꓕꓲ ꓩꓴ ꓓꓲ-ꓔꓯ ꓗꓪ ꓚꓬꓴ ꓟꓸ ꓖꓶ ꓓꓴ ꓥ ꓪ꓿ ꓪꓴꓸ ꓡꓰ ꓠꓲ ꓕꓲ ꓑ ꓑ ꓓꓶ ꓛꓬ-ꓠꓯ ꓔꓯ ꓢ-ꓐ-ꓢꓗ-ꓡꓯꓼ ꓟ ꓬꓲ ꓦ ꓐꓯ ꓢ-ꓐ-ꓢꓗ-ꓡꓯꓼ ꓬꓲ ꓪꓯ ꓝꓲ꓿ ꓪꓴꓸ ꓡꓰ ꓠꓲ ꓖꓲ ꓡꓯ ꓕꓲ ꓑ ꓗꓪ ꓢꓳ ꓠꓬꓲ ꓓꓴ ꓬꓲ ꓡꓯ꓿ ꓬꓲ ꓪꓴꓸ ꓕꓽ ꓠꓲ ꓠꓴ ꓪꓽ ꓗꓪ ꓖꓲ ꓠ ꓔ ꓐꓯ ꓕꓽ ꓠꓲ ꓬꓲ ꓪꓴꓸ ꓕꓽ ꓠꓲ ꓖꓳ-ꓖꓷ ꓗꓪ ꓖꓲ ꓪꓯ ꓠ ꓔ ꓥ ꓥꓳ ꓠꓯ ꓖꓳ-ꓖꓷ ꓗꓪ ꓠꓴ ꓪꓽ ꓙ ꓠ ꓗꓪ ꓙꓳ ꓥ ꓥꓳ ꓠꓯ ꓖꓳ-ꓖꓷ ꓗꓪ ꓧꓪ ꓖꓲ ꓪꓯ ꓝꓲ꓿ ꓕꓲ ꓪꓽ ꓥ ꓧꓪ ꓖꓲ ꓥꓳ ꓥ ꓙ ꓠ ꓗꓪ ꓕꓲ ꓗꓪ ꓘꓶꓽ ꓙꓳ ꓥ ꓥꓳ ꓠꓯ ꓖꓳ-ꓖꓷ ꓕꓲ ꓟ ꓗꓪ ꓠꓬꓲ ꓕꓽ ꓠꓽ ꓠꓲ ꓪꓴꓸ ꓗꓪ ꓢꓯꓼ ꓫꓵ ꓓꓴ ꓔꓶ ꓡ ꓥ ꓥꓳ ꓠꓯ ꓢꓯꓼ ꓫꓵ ꓓꓴ ꓮ ꓔꓯ ꓠꓴ ꓪꓽ ꓡꓰ ꓐꓳ ꓠ ꓡꓯ ꓟꓲ GOOGLE ꓖꓳ-ꓖꓷ ꓮ-ꓗꓷ ACCOUNT ꓖꓳ-ꓖꓷ ꓮ-ꓗꓷ ꓢꓯꓼ ꓫꓵ ꓩꓴ ꓥꓳ ꓠꓯ ꓢꓯꓼ ꓫꓵ ꓕꓽ ꓠꓲ ꓗꓪ ꓬꓲ ꓪꓴꓸ ꓕꓲ ꓑꓯꓹ ꓛꓲ ꓗꓪ ꓠꓴ ꓪꓽ ꓔꓯ ꓗꓷ ꓔꓶ ꓡ ꓥꓳ ꓕꓲ ꓑꓱꓹ ꓔꓯ ꓠꓲ ꓥꓳ ꓠꓯ ꓮ ꓡꓲ ꓡ ꓖꓶ ꓙꓳ ꓗꓪ ꓬꓲ ꓔꓳ ꓜꓲ ꓖꓶ ꓕꓽ ꓠꓲ Create your Google account ꓕꓲ ꓟ ꓔꓯ ꓠꓬꓲ ꓪꓯ ꓝꓲ ꓥꓳ ꓠꓯ ꓕꓲ ꓟ ꓗꓪ ꓠꓬꓲ ꓕꓽ ꓠꓲ ꓕꓲ ꓗꓪ ꓠꓴ ꓔꓯ ꓟꓲ ꓐꓴ ꓗꓷ ꓠꓹ ꓔꓳ ꓕꓲ ꓩꓴ ꓕꓲ ꓩꓴ ꓔꓶ ꓡ ꓥꓳ ꓠꓯ ꓮ ꓕꓽ ꓠꓲ ꓟꓲ ꓐꓴ ꓗꓷ ꓠꓹ ꓔꓳ ꓗꓪ ꓠꓬꓲ ꓗꓪ ꓠꓴ ꓟꓲ ꓮ ꓚꓴ ꓐꓲ ꓐꓴ ꓗꓷ ꓪꓯ ꓝꓲ ꓐꓯ ꓓꓴ ꓠꓴ ꓟꓲ ꓮ ꓡꓲ ꓠꓲ ꓫꓵ ꓓꓴ ꓟ ꓕꓲ ꓗꓪ ꓠꓲ ꓥ ꓠꓲ ꓠꓴ ꓔꓯ ꓐꓯ ꓟ ꓔꓯ ꓥꓳ ꓐꓯ ꓟ ꓔꓳ ꓑꓶꓸ ꓓꓴ ꓥ ꓟꓲ ꓠꓲ ꓖꓳ ꓐꓴ ꓙꓰ ꓖꓳ ꓐꓴ ꓙꓰ ꓐꓳ ꓙ ꓥꓳ ꓠꓯ ꓬꓲ ꓟꓶ ꓕꓲ ꓟꓲ ꓠꓴ ꓮ ꓡꓲ ꓐꓳ ꓙ ꓥ ꓠꓲ ꓡꓲ ꓢꓴ ꓟ ꓑꓶꓸ ꓡꓲ ꓢꓴ ꓐꓳ ꓙ ꓥꓳ꓿ ꓮ ꓙꓽ ꓗꓪ ꓕꓲ ꓟ ꓠꓴ ꓮ ꓡꓲ ꓣꓱꓽ ꓠꓹ ꓔ ꓓꓴ ꓥꓳ ꓠꓯ ꓟꓽ ꓚꓲ ꓥꓪ ꓙꓳ ꓟ ꓥ ꓚꓲ ꓥꓪ ꓙꓳ ꓐꓳ ꓗꓷ ꓪꓯ ꓝꓲ ꓐꓳ ꓙꓰ ꓕꓲ ꓟ ꓠꓴ ꓙꓲ-ꓟꓯ ꓟ ꓗꓹ ꓬꓰ ꓥꓳ ꓠꓯ ꓪꓴꓸ ꓠꓬꓲ ꓕꓲ ꓟ ꓠꓲ ꓮ ꓚꓲ ꓐꓲ ꓠꓴ ꓮ ꓡꓲ ꓠꓲ ꓫꓵ ꓓꓴ ꓟ ꓐꓳ ꓗꓷ ꓪꓯ ꓝꓲ ꓥ ꓠꓲ ꓖꓳ ꓐꓴ ꓙꓰ ꓡꓲ ꓢꓴ ꓗꓷ ꓤ ꓥꓳ ꓠꓯ ꓖꓳ ꓐꓴ ꓙꓰ ꓡꓲ ꓢꓴ a.gmail gmail.com ꓠꓯ com.com ꓕꓲ ꓗꓷ ꓓꓯ ꓠꓲ ꓙꓽ ꓘꓳ ꓛꓳ ꓠꓴ ꓔꓯ ꓑ-ꓢ-ꓪꓴ ꓠ ꓠꓬꓲ ꓡ ꓥ ꓥꓳ ꓠꓯ ꓑ-ꓢ-ꓪꓴ ꓟ ꓠꓴ ꓮ ꓡꓲ ꓗꓷ ꓠꓲ ꓫꓵ ꓓꓴ ꓟ ꓪꓴꓸ ꓠꓬꓲ ꓕꓲ ꓗꓪ ꓠꓲ ꓮ ꓘꓶ ꓢꓯꓼ ꓙꓳ ꓙꓳ ꓓꓴ ꓫꓵ ꓑ-ꓢ-ꓪꓴ ꓗꓷ ꓠ ꓔ ꓥ ꓥꓳ ꓠꓯ ꓪꓴꓸ ꓟ ꓠꓲ ꓥ ꓡꓲ ꓗꓷ ꓤ ꓐꓯ ꓓꓯ ꓠꓲ ꓖꓳ ꓐꓴ ꓙꓰ ꓕꓲ ꓟ ꓠꓲ ꓠꓹ ꓕꓯ ꓟ ꓟꓲ ꓡ ꓠꓴ ꓫꓵ ꓐꓳ ꓗꓷ ꓪꓯ ꓝꓲ ꓥꓳ ꓠꓯ ꓕꓲ ꓗꓪ ꓠꓬꓲ ꓢꓲ ꓙꓱ ꓓꓰ ꓠꓬꓲ ꓓꓯ ꓠꓲ ꓠꓴ ꓔꓯ ꓮ ꓡꓲ ꓐꓳ ꓗꓷ ꓤ ꓔꓶ ꓡ ꓥ ꓪꓴꓸ ꓠꓬꓲ ꓮꓽ ꓙꓵ ꓢꓴ ꓕꓲ ꓕꓲ ꓟ ꓟ ꓠꓲ ꓟ ꓟꓯ ꓦ ꓠ ꓔꓳ ꓫꓵ ꓐꓳ ꓗꓷ ꓪꓯ ꓝꓲ ꓖꓳ ꓐꓴ ꓙꓰ ꓥ ꓔꓯ ꓠꓲ a.1234 ꓗꓷ ꓤ ꓥꓳ ꓠꓯ ꓡꓲ ꓢꓴ ꓕꓲ ꓟ ꓠꓲ ꓮ ꓕꓯ ꓟ ꓟꓲ ꓠ ꓗꓷ ꓪꓯ ꓝꓲ ꓮꓽ ꓙꓵ ꓢꓴ ꓕꓲ ꓗꓪ ꓖꓶ ꓟ ꓧꓳ ꓗꓷ-ꓩ ꓟꓬꓲ ꓓꓴ ꓠꓲ ꓟ ꓧꓳ ꓐꓳ ꓗꓷ ꓠ ꓔ ꓥ ꓥꓳ ꓠꓯ ꓖꓳ ꓐꓴ ꓙꓰ ꓠꓬꓲ ꓟ ꓟ ꓧꓳ ꓖꓳ ꓐꓴ ꓙꓰ ꓖꓳ ꓐꓴ ꓙꓰ a.1234 ꓡꓲ ꓢꓴ ꓠꓯ ꓕꓲ ꓐꓳ ꓗꓷ ꓓꓳ ꓕꓽ ꓠꓲ ꓠꓴ ꓪꓽ ꓔꓯ ꓕꓲ ꓗꓪ ꓠꓯꓸ ꓞꓲ ꓐꓳ ꓦ ꓓꓳ ꓕꓲ ꓠꓬꓲ ꓪꓽ ꓝꓲ ꓠꓯꓸ ꓞꓲ ꓟ ꓕꓲ ꓠꓬꓲ ꓕꓽ ꓠꓲ ꓟ ꓗꓪ ꓠꓴ ꓪꓽ ꓔꓯ ꓔꓷꓹ ꓡ ꓥꓳ ꓠꓯ ꓙ ꓠ ꓐ ꓐꓳ ꓗꓷ ꓠꓽ ꓔꓳ ꓫꓵ꓿ ꓕꓲ ꓗꓪ ꓠꓬꓲ ꓠꓴ ꓮ ꓡꓲ ꓗꓪ ꓗꓪ ꓠꓬꓲ ꓐꓯ ꓗꓷ ꓠꓲ ꓙ ꓠ ꓐ ꓠꓴ ꓪꓽ ꓔꓯ ꓙ ꓠ ꓐ ꓟ ꓐꓳ ꓪꓽ ꓝꓲ꓿ ꓕꓲ ꓗꓪ ꓠꓬꓲ ꓥ ꓠꓲ ꓥ ꓙ ꓠ ꓐ ꓐꓳ ꓗꓷ ꓙ ꓥꓳ ꓠꓯ ꓥ ꓙ ꓠ ꓐ ꓗꓪ ꓕꓲ ꓙꓳ ꓔꓷꓹ ꓡ ꓐ꓿ ꓕꓲ ꓟ ꓐꓳ ꓗꓷ ꓪ ꓔꓯ ꓚ ꓗꓴ ꓛꓬ ꓓꓳ ꓖꓶ ꓕꓯ ꓠꓲ ꓠꓴ ꓦꓲ ꓠꓬꓲ ꓐꓳ ꓗꓷ ꓪ ꓝꓲ ꓠꓴ ꓦꓲ ꓠꓬꓲ ꓕꓽ ꓥ ꓓꓳ ꓥ ꓠꓯ ꓥ ꓠꓬꓲ ꓔꓯ ꓥꓳ ꓐꓯ ꓟ ꓓ ꓥꓳ ꓠꓯ ꓕꓲ ꓗꓪ ꓠꓲ ꓥ ꓔꓯ ꓥꓳ ꓐꓯ ꓟ ꓓ ꓥꓳ ꓥ ꓦꓲ ꓠꓬꓲ ꓥ ꓠꓯ ꓕꓲ ꓗꓪ ꓠꓴ ꓕꓲ ꓗꓪ ꓠꓲ ꓦ ꓒ ꓬꓲ ꓦ ꓪ ꓥ ꓠꓯ ꓠꓴ ꓠꓬꓲ ꓦ ꓓꓰ ꓠꓬꓲ ꓓ ꓓꓳ ꓕꓲ ꓚ ꓪ ꓠꓬꓲ ꓫꓳ ꓓꓳ ꓠꓲ ꓠꓽ ꓗꓹ ꓓ ꓥ ꓥ ꓠꓯ ꓕꓲ ꓗꓪ ꓠꓲ ꓘꓳ ꓟ ꓬꓲ ꓟ ꓠꓲ ꓘꓳ ꓠꓴ ꓠꓬꓲ ꓘꓳ ꓓꓰ ꓠꓬꓲ ꓓꓳ ꓥ ꓠꓯ ꓐꓳ ꓗꓷ ꓪ ꓝꓲ ꓐꓯ ꓓꓳ ꓥ ꓠꓬꓲ ꓗꓪ ꓔꓯ ꓥꓳ ꓥ ꓐꓳ ꓔꓯ ꓥꓳ ꓐꓳ ꓗꓷ ꓥꓳ ꓠꓯ ꓕꓲ ꓗꓪ ꓠꓬꓲ ꓕꓲ ꓗꓪ ꓙ ꓘꓪ ꓛꓱ ꓓꓳ ꓠꓲ ꓙꓰ ꓓꓽ ꓐꓳ ꓦ ꓓꓳ ꓕꓲ ꓟ ꓔꓯ ꓠꓲ ꓕꓲ ꓗꓪ ꓘꓶ ꓠꓬꓲ ꓓꓽ ꓠꓲ ꓕꓲ ꓗꓪ ꓠꓴ ꓙꓽ ꓙꓽ ꓐꓯ ꓗꓷ ꓙꓽ ꓙꓽ ꓟꓯꓻ ꓟ ꓔꓯ ꓠꓬꓲ ꓪꓽ ꓝꓲ ꓠꓹ ꓟ ꓠꓬꓲ ꓟ ꓔꓯ ꓙꓽ ꓟꓶ ꓐꓯ ꓠꓬ ꓔꓯ ꓓꓽ ꓩꓲ ꓟꓯꓻ ꓐꓳ ꓦ ꓓꓳ ꓠꓬꓲ ꓪꓽ ꓝꓲ ꓥ ꓠꓬꓲ ꓙꓽ ꓙꓽ ꓥ ꓑꓶꓸ ꓓꓳ ꓟꓯꓻ ꓟ ꓔꓯ ꓠꓬꓲ ꓓ ꓥꓳ꓿ ꓕꓲ ꓟ ꓟꓯꓻ ꓟ ꓠꓬꓲ ꓓꓳ ꓓꓽ ꓠꓲ ꓮ ꓗꓪ ꓠꓯꓸ ꓟ ꓔꓯ ꓠꓬꓲ ꓠꓹ ꓓ ꓥ ꓥꓳ ꓠꓯ ꓠꓯꓸ ꓟ ꓔꓯ ꓠꓬꓲ ꓓꓳ ꓓꓽ ꓠꓲ ꓕꓲ ꓗꓪ ꓠꓴ ꓔꓯ ꓪꓰ-ꓣꓲ-ꓩꓲ-ꓗꓷ-ꓫꓲ ꓬꓲ ꓡ ꓥ ꓥꓳ ꓠꓯ ꓪꓰ-ꓣꓲ-ꓩꓮꓲ ꓬꓲ ꓡ ꓥ ꓪꓴꓸ ꓡꓰ ꓠꓲ ꓕꓲ ꓑ ꓠꓴ ꓔꓯ ꓙ ꓠ ꓐ ꓠꓴ ꓐꓳ ꓗꓷ ꓦ ꓓꓳ ꓕꓲ ꓟ ꓗꓪ SMS ꓡ ꓥ ꓥꓳ ꓠꓯ ꓕꓲ ꓙ ꓠ ꓐ ꓪꓴꓸ ꓗꓪ ꓗꓷ ꓩꓴ ꓡ ꓥ ꓥꓳ ꓠꓴ ꓔꓯ ꓕꓳ ꓚꓳ ꓕꓲ ꓟ ꓥꓳ ꓠꓯ ꓪꓴꓸ ꓡꓰ ꓠꓲ ꓕꓲ ꓟ ꓕꓳ ꓚꓳ ꓟ ꓠꓴ ꓔꓯ ꓗꓳ-ꓑꓲ ꓬꓲ ꓠ ꓔ ꓥ ꓥꓳ ꓠꓯ ꓗꓳ-ꓑꓲ ꓟ ꓥ ꓐꓯ ꓐꓳ ꓗꓷ ꓐꓳ ꓚꓵ ꓤ ꓠꓲ ꓗꓪ ꓐꓳ ꓗꓷ ꓠ ꓔ ꓥ ꓥꓳ ꓠꓯ ꓕꓲ ꓗꓪ ꓐꓳ ꓗꓷ ꓪꓰ ꓝꓲ ꓥ ꓗꓪ ꓑꓯ ꓫꓵ ꓩ ꓥ ꓐꓳ ꓗꓷ ꓫꓵ ꓕꓳ ꓚꓳ ꓟ ꓓꓰ ꓥ ꓪ ꓥꓳ ꓠꓯ ꓕꓲ ꓗꓪ ꓮ ꓔꓯ ꓠꓬꓲ ꓝꓲ ꓕꓳ ꓚꓳ ꓟ ꓓꓰ ꓐꓳ ꓗꓷ ꓪꓰ ꓝꓲ ꓓ ꓪꓰ-ꓣꓲ-ꓩꓮꓲ ꓬꓲ ꓩꓴ ꓓꓵ ꓠꓲ ꓛꓲ ꓟ ꓔꓯ ꓔꓯ ꓢ ꓗꓪ ꓥ ꓔꓯ ꓐꓳ ꓗꓷ ꓟ ꓙꓳ ꓢꓲ ꓐꓴ꓿ ꓕꓲ ꓢ F ꓟ ꓢ꓾ ꓕꓲ ꓢ ꓗꓴ F ꓟ ꓢ꓿ ꓟ ꓧꓳꓽ ꓓꓰ ꓐꓳ ꓗꓷ ꓕꓽ ꓢꓲ ꓠꓲ ꓜꓳꓽ ꓡ ꓥ ꓥꓳ ꓠꓯ ꓪꓰ-ꓣꓲ-ꓩꓮꓲ ꓬꓲ ꓡ ꓥ ꓪ ꓠꓲ꓿ ꓕꓲ ꓟ ꓠꓴ ꓔꓯ ꓕꓲ ꓗꓷ ꓕꓽ ꓠꓲ ꓕꓲ ꓟ ꓥ ꓔꓯ ꓟ ꓜꓳꓽ ꓢꓴ ꓪ ꓥꓳ ꓠꓯ꓿ ꓪꓴꓸ ꓡꓰ ꓠꓲ ꓮ ꓟꓶ ꓕꓲ ꓧꓶꓸ ꓪꓴꓸ ꓡꓰ ꓗꓷ ꓡ ꓥ ꓥꓳ ꓠꓯ ꓪ ꓠꓲ꓿ ꓕꓲ ꓟ ꓪꓰ-ꓣꓲ-ꓩꓮꓲ ꓬꓲ ꓩꓴ ꓥꓳ ꓠꓯ ꓠꓯꓸ ꓗꓪ ꓖꓶ ꓩꓴ ꓠꓯ꓾ ꓠꓯꓸ ꓗꓪ ꓖꓶ ꓪ ꓕꓽ ꓠꓲ ꓕꓲ ꓗꓪ ꓠꓴ ꓔꓯ ꓪꓰ-ꓣꓲ-ꓩꓲ-ꓗꓷ-ꓫꓲ ꓕꓲ ꓑ ꓠꓴ ꓙ ꓠꓹ ꓠꓹ ꓐ ꓗꓪ ꓓꓯ ꓒ ꓪꓴꓸ ꓕꓲ ꓟ ꓐꓳ ꓗꓷ ꓟ ꓙꓳ ꓕꓯ ꓠꓲ ꓮ ꓟꓶ ꓕꓲ ꓟ ꓗꓷ ꓡ ꓥ ꓥꓳ ꓠꓯ꓿ ꓙ ꓠꓹ ꓐ ꓪꓰ-ꓣꓲ-ꓩꓲ-ꓗꓷ-ꓫꓲ ꓠꓴ ꓔꓯ ꓙ ꓠꓹ ꓐ ꓔꓯ ꓪꓰ-ꓣꓲ-ꓩꓮꓲ ꓬꓰ ꓡ ꓥꓳ꓿ ꓔꓲ ꓔꓲ ꓑ ꓠꓯ ꓠꓲ ꓠꓴ ꓔꓯ ꓙ ꓠꓹ ꓐ ꓟ ꓗꓪ ꓕꓳ ꓞꓳ ꓕꓲ ꓟ ꓛꓲ ꓡ ꓥꓳ ꓠꓯ꓿ ꓪꓴꓸ ꓕꓲ ꓟ ꓟ ꓮꓽ ꓢꓲ ꓑ ꓕꓲ ꓟ ꓟ ꓟꓽ ꓥꓳ ꓫꓵ꓿ ꓬꓲ ꓫꓵ ꓛꓲ ꓡ ꓔꓴ ꓕꓲ ꓟ ꓟ ꓐꓳ ꓗꓷ ꓠꓹ ꓔ ꓥꓳ꓿ ꓕꓱ ꓕꓲ ꓑ ꓛꓲ ꓡ ꓟ ꓥꓳ ꓠꓯ꓿ 1391653 ꓥꓳ ꓠꓯ꓿ ꓮꓽ ꓢꓲ ꓑ ꓕꓲ ꓟ ꓔꓬ ꓪ꓿ 1391653 ꓪꓰ-ꓣꓲ-ꓩꓮꓲ ꓬꓰ ꓩꓴ ꓥꓳ ꓠꓯ ꓐꓳ ꓗꓷ ꓓꓳ ꓓ ꓠꓲ ꓕꓲ ꓪꓴꓸ ꓐꓳ ꓗꓷ ꓓ ꓠꓲ ꓕꓲ ꓗꓪ ꓠꓴ ꓔꓯ ꓕꓲ ꓔꓶ ꓡ ꓥ ꓥꓳ ꓠꓯ꓿ ꓬꓲ ꓔ ꓠꓲ yes I am, I am ꓥꓳ ꓠꓯ꓿ ꓪꓴꓸ ꓟ ꓔꓯ ꓠꓬꓲ ꓕꓲ ꓗꓪ ꓠꓲ privacy and terms ꓐꓯ ꓢꓲ ꓖꓴ ꓡ ꓥ ꓥꓳ ꓠꓯ꓿ ꓓꓳ ꓖꓶ ꓓ ꓠꓲ ꓕꓲ ꓗꓪ I agree ꓟ ꓔꓯ ꓠꓬꓲ ꓪꓰ ꓝꓲ꓿ ꓪꓴꓸ ꓟ ꓔꓯ ꓠꓬꓲ ꓓ ꓠꓲ ꓠꓴ ꓔꓯ ꓠꓴ ꓮꓽ ꓘꓳ ꓟ ꓫꓬꓹ ꓓꓳ ꓡꓰ ꓥꓳ꓿ ꓕꓲ ꓟ ꓠꓲ ꓠꓴ ꓮ ꓗꓪ ꓡꓰ ꓜꓴ ꓗ ꓗꓷ ꓡꓰ ꓥꓳ꓿ ꓕꓲ ꓑ ꓠꓲ ꓕꓲ ꓪꓯ-ꓘꓴ ꓖꓳ ꓑꓴ ꓙꓰ ꓕꓲ ꓗꓪ ꓔꓶ ꓡ ꓪ ꓥꓳ ꓠꓯ꓿ ꓕꓲ ꓗꓪ ꓠꓲ ꓕꓲ ꓗꓪ ꓠꓴ ꓔꓯ ꓫꓬꓹ ꓓꓳ ꓟ ꓑꓶꓸ ꓓꓴ ꓪꓯ-ꓘꓴ ꓐꓳ ꓡ ꓥ ꓠꓲ ꓠꓯ꓿ ꓮ ꓡꓯ ꓕꓲ ꓟ ꓪ ꓕꓲ ꓑ ꓠꓴ ꓔꓯ ꓕꓲ ꓫꓬꓹ ꓓꓳ ꓪ ꓥꓳ ꓠꓯ꓿ ꓪꓴꓸ ꓡꓰ ꓠꓲ ꓮꓽ ꓙꓵ ꓢꓲ ꓔꓯ ꓧꓪ ꓧꓪ ꓐꓯ ꓓꓳ ꓟ